ꓠꓬꓲ ꓠꓬꓲ ꓗꓪ ꓵ ꓠꓹ ꓟ ꓢꓲ ꓫꓬ ꓕꓳ ꓶ ꓝꓲ ꓠꓬ ꓬꓳ-ꓦ ꓕꓳ ꓶ 10 ꓕꓱ 22 ꓝꓲ ꓗꓪ ꓐꓰ 30 ꓝꓲ ꓗꓪ ꓛꓲ ꓥ ꓡꓳ꓿ ꓖꓳ ꓕꓯ ꓙꓱ-ꓣꓴ-ꓢ-ꓡꓱ ꓗꓪ ꓔꓲ ꓚꓲ ꓑꓮꓲ ꓬꓰˍ ꓟ ꓝꓲ ꓥ ꓢꓲ ꓟꓵ ꓞꓳ ꓥ ꓡꓳ꓿ ꓬꓰ-ꓢꓴ ꓠꓬ ꓢꓲ ꓫꓬ ꓦꓲ ꓗꓪ ꓟ ꓢꓳ-ꓡꓳ-ꓟꓳ ꓡ ꓦꓲ ꓘꓶꓽ ꓗꓪ ꓫꓱ ꓚꓳ ꓔꓬ ꓕꓯ ꓬꓴ-ꓔ ꓡ ꓞꓳ ꓠꓬ ꓬꓲ ꓚꓳ ꓡꓳ ꓗꓪ ꓝꓲ ꓡ ꓢꓲ ꓬꓲ ꓔꓯ ꓠꓴ ꓠꓬ ꓥꓪ ꓠꓴ ꓔꓯ ꓮ ꓡꓲ ꓟꓶ ꓞꓲ ꓓꓵꓽ ꓙꓽ ꓟꓬꓽ ꓔꓬ ꓝꓲ ꓐꓯ ꓡ꓿ ꓙꓲ-ꓢꓴ ꓖꓳ ꓕꓲ ꓣꓳ ꓟ ꓠꓴ ꓥ ꓠꓬ ꓥꓪ ꓠꓴ ꓔꓯ ꓫꓬꓻ ꓫꓬ ꓡꓰ ꓐꓯ ꓖꓶ ꓡꓯ ꓐꓯ ꓡꓳ꓿ ꓬꓰ-ꓢꓴ ꓡꓰ ꓬꓲ ꓪꓽ ꓔꓯ ꓒꓳꓹ ꓖꓶ ꓢꓲ ꓠꓴ ꓪꓽ ꓔꓯ ꓥꓪ ꓐꓯ ꓖꓶ ꓗꓷ ꓟꓲ ꓠꓴ ꓪꓽ ꓟꓽ ꓙꓵ꓿ ꓥꓪ ꓐꓹ ꓐ ꓟꓬꓱꓽ ꓗꓪ ꓐꓰ ꓥꓪ ꓬꓰˍ ꓟ ꓟꓬꓱꓽ ꓡꓰ ꓥꓪ ꓐꓱ ꓶ ꓢꓲ ꓙꓽ ꓟꓳ ꓙ ꓡꓳ꓿ ꓖꓳ ꓡꓱ ꓥ ꓟꓲ ꓠꓴ ꓪꓽ ꓠꓬ ꓥꓪ ꓮ ꓣꓳ ꓗꓪ ꓟ ꓟꓽ ꓥ ꓠꓬꓲ ꓟꓽ ꓙꓵ꓿ ꓥꓪ ꓮ ꓣꓳ ꓠꓬ ꓥꓪ ꓢꓯꓼ ꓔꓯ ꓠ ꓠꓹ ꓡꓳ꓿ ꓥꓪ ꓠꓬ ꓬꓲ ꓪꓽ ꓔꓯ ꓢꓷꓸ ꓢꓲ ꓬꓲ ꓪꓽ ꓟꓲ ꓥꓪ ꓔꓯ ꓛꓳ ꓡ ꓡꓳ꓿ ꓥꓪ ꓡꓰ ꓬꓲ ꓪꓽ ꓔꓯ ꓕꓲ ꓞꓲꓼ ꓕꓲ ꓑ ꓟ ꓢꓯꓼ ꓟꓬ ꓖꓶ ꓢꓲ ꓬꓲ ꓪꓽ ꓠꓬ ꓮ ꓕꓯ ꓟꓲ ꓟꓽ ꓟꓶ ꓬꓲ ꓢꓲ ꓠꓬꓲ ꓮ ꓟꓶ ꓟꓲ ꓥꓪ ꓡꓯꓼ ꓒꓯꓹ ꓗꓪ ꓐꓰ ꓬꓲ ꓪꓽ ꓔꓯ ꓦꓴ ꓔꓯ ꓙꓰ ꓟꓽ ꓐ ꓡ꓿ ꓥꓪ ꓔꓯ ꓮ ꓣꓳ ꓖꓶ ꓡ ꓢꓴ ꓥꓪ ꓐꓹ ꓐ ꓠꓬ ꓮꓽ ꓙꓵ ꓕꓯ ꓢꓲ ꓪꓴꓽˍ ꓟ ꓥ ꓡꓳ꓿ ꓖꓳ ꓡꓱ ꓢꓲ ꓮ ꓟꓶ ꓟꓲ ꓐꓹ ꓐ ꓡꓯꓼ ꓒꓯꓹ ꓗꓪ ꓐꓰ ꓥꓪ ꓮ ꓣꓳ ꓔꓯ ꓦꓴ ꓔꓯ ꓙꓰ ꓟꓽ ꓐ ꓡ꓿ ꓥꓪ ꓐꓰ ꓐꓹ ꓐ ꓠꓬ ꓕꓲ ꓣꓳˍ ꓡꓰ ꓥ ꓡꓳ ꓐꓯ ꓡꓳ꓿ ꓮ ꓟꓶ ꓵ ꓗꓹ ꓟ ꓠꓬ ꓪꓴ-ꓢ ꓬꓲ ꓖꓶ ꓓꓳ ꓫꓴꓹ ꓓꓳ ꓗꓪ ꓐꓰ ꓥ ꓡꓳ꓿